ꓢꓲ ꓒꓽ ꓠꓯꓸꓼ ꓗꓪ ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ ꓔꓯ ꓐꓯ ꓟꓴ ꓫꓬꓹ ꓒ ꓕꓳ ꓶ 11 ꓕꓱ ꓗꓪ ꓐꓳ ꓔ ꓟ ꓬꓲ-ꓩꓴ-ꓕ ꓚ ꓟꓲꓽ ꓗꓪ ꓐꓰ ꓦ ꓗꓪ ꓧꓪꓸ ꓛꓲ ꓠꓹ ꓟ ꓐꓱ ꓶ ꓠꓱꓽ ꓠꓲꓹ ꓗꓪ ꓐꓰ ꓝꓮꓲ ꓕꓲ ꓧꓪ ꓬꓲꓼ ꓠꓬꓲꓸ ꓢꓯꓼ ꓖꓶ ꓩꓴ ꓠꓹ ꓡꓳ꓿ ꓬꓲ-ꓩꓴ-ꓕ ꓬꓲ ꓐꓹ ꓐ ꓠꓬ ꓖꓲ-ꓡꓲ ꓥ ꓡꓳ꓿ ꓬꓲ-ꓩꓴ-ꓕ ꓠꓬ ꓮꓽ ꓘꓶꓸ ꓢꓯꓼ ꓙꓳ ꓪꓽ ꓠꓬꓲˍ ꓟ ꓟꓯꓼ ꓤ ꓕꓲ ꓣꓳ ꓥ ꓡꓳ꓿ ꓖꓲ-ꓡꓲ ꓐꓲ ꓐꓯˍ ꓟ ꓬꓲ ꓐꓹ ꓐ ꓕꓱ ꓟ ꓠꓬ ꓦꓲ ꓢꓲ ꓟ ꓮꓽ ꓟꓬꓹ ꓙꓳ ꓢꓴ ꓥ ꓡꓳ꓿ ꓖꓳ ꓦꓬꓼ ꓠꓬꓲ ꓗꓪ ꓠꓬ ꓦꓲ ꓢꓲ ꓟ ꓕꓲ ꓣꓳ ꓡꓰ ꓬꓴ-ꓓ ꓡꓳ ꓐꓰ ꓐꓯˍ ꓟ ꓙꓴꓽ ꓗ ꓟꓽ ꓙꓳ꓿ ꓖꓳ ꓟ ꓑꓳꓸ ꓓꓴ ꓤ ꓑꓸ ꓤ ꓕꓲ ꓣꓳ ꓠꓬ ꓚꓲ ꓛꓬ ꓠꓴˍ ꓟ ꓟꓬ ꓛꓲ ꓦꓲ ꓢꓲ ꓟ ꓮꓽ ꓟꓬꓹ ꓣꓴ ꓢꓲ ꓠꓲ ꓡꓳ ꓒꓱ ꓕꓲ ꓒꓱ ꓔꓶ ꓢꓲ ꓠꓲ ꓔꓲꓸˍ ꓟ ꓦꓬꓼ ꓠꓬꓲ ꓥ ꓡꓳ꓿ ꓕꓱ ꓡꓱ ꓔꓲꓸˍ ꓟ ꓦꓬꓼ ꓠꓬꓲ ꓗꓪ ꓖꓲ-ꓡꓲ ꓕꓱ ꓟ ꓥ ꓟꓲ ꓦꓲ ꓢꓲ ꓟ ꓮꓽ ꓟꓬꓹ ꓙꓳˍ ꓡꓳ꓿ ꓕꓱ ꓡꓱ ꓙꓳˍ ꓟ ꓗꓳ ꓡꓳ ꓘꓴꓽ ꓠꓯꓸꓼ ꓗꓪ ꓐꓰ ꓬꓲ-ꓩꓴ-ꓕ ꓕꓱ ꓟ ꓠꓬ ꓬꓲ ꓬꓴ-ꓔ ꓟ ꓤ ꓟꓶ ꓤ ꓕꓲ ꓣꓳ ꓘꓴꓽ ꓠꓯꓸꓼ ꓗꓪ ꓐꓰ ꓪꓽ ꓔ ꓟ ꓮ ꓐꓲ ꓥ ꓡꓳ꓿ ꓤ ꓟꓶ ꓤ ꓕꓱ ꓕꓲ ꓣꓳ ꓠꓬ ꓣꓳ ꓡꓲ ꓢꓲ ꓢꓲꓽ ꓫꓬ ꓕꓳ ꓗꓪ ꓠꓬ ꓜꓲ ꓜꓲ ꓟꓵ ꓟꓵ ꓟꓽ ꓐꓳ ꓔ꓿ ꓟꓸ ꓟꓲ ꓬꓲ ꓚꓵ ꓗꓪ ꓠꓬ ꓬꓲ-ꓩꓴ-ꓕ ꓬꓲ ꓟꓹ ꓟ ꓠꓬ ꓖꓴ ꓟ ꓥ ꓡꓳ ꓐꓰ ꓐꓳ ꓔ ꓡꓳ꓿ ꓖꓳ ꓟ ꓑꓳꓸ ꓓꓴ ꓤ ꓠꓱ ꓕꓱ ꓟ ꓪꓴꓽ ꓡ ꓕꓯ ꓬꓲ ꓫꓱꓼ ꓤ ꓪꓳꓽ ꓤ ꓚꓳ ꓡꓳ ꓡꓳ ꓗꓪ ꓬꓲ ꓔꓯ ꓠꓬꓲ ꓟꓽ ꓟꓵ꓿ ꓠꓴ ꓠꓬ ꓖꓴ ꓟ ꓗꓪ ꓐꓰ ꓪ ꓔ ꓟ ꓤ ꓥ ꓡꓳ ꓟ ꓑꓳꓸ ꓓꓴ ꓥꓪ ꓠꓴꓽ ꓠꓲ ꓕꓲ ꓡꓰꓸ ꓡꓯꓼ ꓪ ꓪ ꓠꓹ ꓟ ꓪ ꓟꓽ ꓒꓵꓽ ꓐꓯ ꓢꓲ ꓠꓲ ꓬꓲ-ꓩꓴ-ꓕ ꓔꓯ ꓖꓼ ꓓꓳ ꓖꓶˍ ꓡꓳ꓿ ꓕꓱ ꓡꓱ ꓖꓼ ꓓꓳ ꓖꓶ ꓗꓸ ꓠꓯꓸ ꓕꓯ ꓬꓲ ꓪꓽ ꓔꓲꓸˍ ꓟ ꓡꓳ ꓒꓱ ꓗꓪ ꓮ ꓟꓶ ꓡ ꓞꓳ ꓐꓴ ꓠꓬ ꓡ ꓢꓲ ꓠꓲ ꓓꓶꓽ ꓡꓯꓽ ꓘꓳ ꓡ ꓡꓳ꓿ ꓕꓱ ꓡꓱ ꓓꓶꓽ ꓡꓯꓽ ꓘꓳ ꓡ ꓕꓯ ꓬꓲ ꓪꓽ ꓠꓬ ꓮ ꓡꓲ ꓥ ꓟꓲ ꓟꓯꓼ ꓓꓶꓽ ꓡꓯꓽ ꓘꓳˍ ꓟ ꓗꓪ ꓬꓲ-ꓩꓴ-ꓕ ꓘꓶꓽ ꓛꓲ ꓬꓲ ꓪꓽ ꓠꓬ ꓟꓽ ꓜꓽ ꓜꓲꓼ꓿ ꓖꓳ ꓟ ꓑꓳꓸ ꓓꓴ ꓬꓲ-ꓩꓴ-ꓕ ꓔꓯ ꓡ ꓢꓲ ꓠꓲ ꓥꓪ ꓠꓴꓽ ꓔꓯ ꓓꓶꓽ ꓙ ꓡꓯ ꓐꓰ ꓝꓮꓲ ꓘꓴ ꓡ ꓡꓳ꓿ ꓕꓱ ꓡꓱ ꓘꓴ ꓡ ꓕꓯ ꓬꓲ-ꓩꓴ-ꓕ ꓠꓬ ꓠꓴ ꓪꓽ ꓥꓪ ꓔꓯ ꓟꓽ ꓣꓱꓽ ꓬꓯꓼ ꓢꓲ ꓠꓲ ꓠꓬꓲꓸ ꓟꓽ ꓟꓵ ꓢꓲ ꓖꓼ ꓓꓳ ꓖꓶ ꓢꓲ ꓠꓲ ꓮ ꓟꓶ ꓢꓲ ꓠꓲ ꓠꓴ ꓪꓽ ꓠꓬ ꓥꓪ ꓔꓯ ꓫꓸ ꓡ ꓕꓯ ꓢꓲ ꓠꓲ ꓝꓮꓲ ꓕꓲ ꓧꓪꓹ ꓘꓴ ꓡ꓿ ꓥꓪ ꓓꓶꓽ ꓧꓪꓹ ꓬꓰ ꓢꓲ ꓠꓲ ꓪꓴ-ꓢ ꓥꓪ ꓔꓯ ꓬꓰ ꓚ ꓢꓲ ꓧꓪꓸ ꓬꓰ ꓠꓬ ꓠꓴ ꓪꓽ ꓥꓪ ꓔꓯ ꓠꓬꓲ ꓖꓴ ꓖꓶ ꓐꓯ ꓙꓵꓽ ꓪ ꓖꓶ ꓐꓯ ꓐꓰ ꓕꓱ ꓡꓱ ꓠ ꓠꓬꓲˍ ꓡꓳ꓿ ꓖꓳ ꓕꓯ ꓬꓲ ꓪꓽ ꓠꓬ ꓥ ꓡꓯ ꓠꓴ ꓓꓶꓽ ꓢꓲ ꓠꓲ ꓧꓪꓸ ꓬꓰ ꓕꓯ ꓠꓬ ꓥꓪ ꓠꓴꓽ ꓔꓯ ꓧꓳꓽ ꓢꓴ ꓟꓳ ꓢꓴ ꓬꓰ ꓡꓯꓼ ꓪ ꓥ ꓟꓲ ꓠꓴ ꓔꓯ ꓖꓶˍ ꓥꓳ꓾ ꓙꓵꓽ ꓪ ꓥ ꓟꓲ ꓠꓴ ꓔꓯ ꓖꓶˍ ꓥꓳ꓾ ꓠꓴ ꓙꓵꓽˍ ꓟ ꓠꓯꓸꓼ ꓗꓪ ꓥꓪ ꓠꓴꓽ ꓔꓲꓸˍ ꓥꓳ ꓐꓰ ꓜꓻ ꓣꓳˍ ꓡꓳ꓿ ꓜꓻ ꓣꓳ ꓢꓲ ꓠꓲ ꓬꓲ-ꓩꓴ-ꓕ ꓠꓬ ꓬꓲꓼ ꓡ ꓢꓲ ꓠꓲ ꓓꓶꓽˍ ꓡꓳ꓿ ꓪꓴ-ꓢ ꓔꓯ ꓪꓽ ꓪꓴꓽ ꓘꓳ ꓢꓲ ꓓꓶꓽˍ ꓕꓯ ꓓꓶꓽ ꓧꓪꓸ ꓬꓰˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓔꓯ ꓧꓪꓸ ꓛꓲ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓣꓳ ꓚꓳ ꓡꓳ ꓡꓳ ꓗꓪ ꓡ ꓞꓳ ꓕꓱ ꓕꓲ ꓣꓳ ꓠꓬ ꓬꓲ ꓟꓹ ꓟ ꓠꓬ ꓖꓳ ꓡꓱ ꓫꓵꓽ꓾ ꓬꓲ ꓐꓹ ꓐ ꓠꓬ ꓖꓳ ꓡꓱ ꓫꓵꓽ ꓡ ꓞꓳ ꓥ ꓡꓳ ꓐꓰ ꓐꓯ ꓢꓲ ꓠꓲ ꓣꓳ ꓘꓹ ꓘꓴ ꓠꓯꓸ ꓗꓪ ꓣꓳ ꓘꓴ ꓜꓲ ꓞꓳ ꓘꓴ ꓠꓯꓸ ꓗꓪ ꓠꓬꓲ ꓟꓽ ꓟꓵ ꓕꓱ ꓡꓰ ꓟꓽ ꓗꓷ ꓬꓰ ꓠꓹ ꓟ ꓐꓱ ꓶ ꓬꓲ ꓩꓴ ꓕꓽ ꓚ ꓟꓲꓽ ꓗꓪ ꓐꓰ ꓧꓪꓸ ꓛꓲ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓲ ꓟꓹ ꓟ ꓠꓬ ꓖꓴ ꓟ ꓥ ꓟꓲ ꓬꓲ ꓠꓬ ꓪꓴ-ꓢ ꓔꓯ ꓬꓲ ꓚꓱꓹ ꓟ ꓡꓰ ꓦ ꓡꓱ ꓗꓳꓸ ꓡꓳ꓿ ꓪꓴ-ꓢ ꓠꓲꓹ ꓡꓶꓽ ꓛꓳ ꓗꓳꓸ ꓡꓳ ꓐꓰ ꓐꓯ ꓕꓯ ꓠꓬ ꓘꓹ ꓘꓴ ꓠꓯꓸ ꓗꓪ ꓥ ꓟꓲ ꓠꓬꓲ ꓟꓽ ꓟꓵ ꓟꓽ ꓬꓰ ꓠꓹ ꓟ ꓐꓱ ꓶ ꓧꓪꓸ ꓛꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓘꓴ ꓜꓲ ꓞꓳ ꓗꓪ ꓥ ꓟꓲ ꓠꓬꓲ ꓟꓽ ꓟꓵ ꓠꓬꓲ ꓗꓴ ꓟꓽ ꓖꓶ ꓟꓽ ꓬꓰ ꓠꓹ ꓟ ꓐꓱ ꓶ ꓧꓪꓸ ꓛꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓡꓲ ꓫꓵꓽ ꓡ ꓞꓳ ꓘꓴ ꓠꓯꓸ ꓗꓪ ꓐꓰ ꓦꓵꓻ ꓓꓳ ꓡ ꓟ ꓤ ꓥ ꓟꓲ ꓮ ꓐꓲ ꓮꓸ ꓟꓲꓽ ꓥ ꓟꓲ ꓬꓲ ꓠꓬ ꓪꓴ-ꓢ ꓔꓯ ꓙꓳ ꓒꓵꓽ ꓗꓴꓸ ꓢꓴ ꓕꓲ ꓣꓳ ꓥ ꓡꓳ ꓐꓰ ꓐꓯ ꓕꓯ ꓠꓬ ꓘꓴ ꓜꓲ ꓞꓳ ꓗꓪ ꓥ ꓟꓲ ꓠꓬꓲ ꓖꓴ ꓖꓶ ꓪ ꓝꓲ꓿ ꓚꓲ ꓛꓬ ꓘꓹ ꓗꓪ ꓥ ꓟꓲ ꓠꓬꓲ ꓖꓴ ꓖꓶ ꓪ ꓝꓲ꓿ ꓠꓬꓲ ꓟꓽ ꓟꓵ ꓐꓱ ꓘꓶꓽˍ ꓟ ꓕꓽ ꓬꓰ ꓕꓱ ꓡꓱ ꓬꓰˍ ꓟ ꓪꓴ-ꓢ ꓟꓽ ꓠꓵ꓿ ꓕꓲ ꓠꓬꓲ ꓙꓳˍ ꓕꓯ ꓬꓲꓼ ꓫꓸ ꓬꓲꓼ ꓓꓴ ꓬꓲ-ꓩꓴ-ꓕ ꓔꓯ ꓬꓲ ꓫꓵꓻ ꓤ ꓪꓳꓽ ꓤ ꓐꓴ ꓠꓬ ꓬꓲꓼ ꓡꓯ ꓬꓲꓻ ꓚ ꓡꓯ ꓐꓰ ꓓꓰꓽ ꓠꓹ ꓟ ꓜꓻ ꓣꓳꓽ ꓠꓹ ꓟ ꓕꓱ ꓡꓱ ꓟꓽ ꓗꓷ ꓬꓰ ꓠꓹ ꓟ ꓐꓱ ꓶ ꓠꓬꓲꓸ ꓠꓬꓲ ꓣꓳ ꓬꓲ-ꓩꓴ-ꓕ ꓚ ꓟꓲꓽ ꓕꓯ ꓟ ꓗꓪ ꓐꓰ ꓣꓳ ꓘꓴ ꓜꓲ ꓞꓳ ꓐꓴ ꓣꓳ ꓪꓴ-ꓢ ꓦ ꓡꓱ ꓢꓴ ꓐꓴ ꓣꓳ ꓡꓲ ꓢꓴ ꓬꓲꓼ ꓤ ꓠꓬꓲ ꓤ ꓐꓴ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓧꓪꓸ ꓛꓲ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓡ ꓞꓳ ꓕꓲ ꓣꓳ ꓠꓬ ꓮꓽ ꓔꓳ ꓔꓳ ꓟꓽ ꓒꓲꓼ ꓡ꓿ ꓪꓴ-ꓢ ꓡꓰ ꓟꓬ ꓞꓲ ꓟꓬ ꓔ ꓡꓳ꓿ ꓬꓲ ꓮꓽ ꓐ ꓮ ꓟ ꓮ ꓡꓲ ꓫꓵꓽ ꓥ ꓟꓲ ꓪꓴ-ꓢ ꓚꓰꓼ ꓔ ꓟ ꓪꓴ-ꓢ ꓦ ꓟꓵ ꓧꓪꓽ ꓔ ꓟ ꓡ ꓞꓳ ꓕꓲ ꓣꓳ ꓔꓯ ꓠꓬꓲꓸ ꓟꓽ ꓟꓵ ꓟꓽ ꓬꓰ ꓠꓹ ꓟ ꓐꓱ ꓶ ꓬꓲ-ꓩꓴ-ꓕ ꓚ ꓟꓲꓽ ꓗꓪ ꓐꓰ ꓢꓳ ꓣꓴ ꓡꓯ ꓐꓰ ꓪꓴ-ꓢ ꓠꓱ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿